ꓠꓲꓽ ꓠꓽ ꓟ ꓬꓲꓼ ꓢꓲ ꓠꓬꓲ ꓤ ꓐꓴ ꓮꓽ ꓛꓲ ꓢꓴ ꓧꓪ ꓧꓪ ꓠꓬꓲꓸ ꓠꓬꓲ ꓣꓳ ꓦ ꓢꓰꓽ ꓪ ꓪ ꓠꓽ ꓟ ꓢꓲꓽ ꓫꓬ ꓕꓳ ꓶ ꓝꓲ ꓠꓬ ꓟ-ꓕꓲ ꓕꓳ ꓶ 13 ꓕꓱ 1 ꓝꓲ ꓗꓪ ꓐꓰ 9 ꓝꓲ ꓗꓪ ꓛꓲ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓝꓲ ꓗꓪ ꓢꓲ ꓒꓽ ꓬꓰ-ꓢꓴ ꓠꓬ ꓬꓲ ꓔꓲ ꓥꓳꓽ ꓐꓰ ꓡ ꓞꓳ ꓮꓽ ꓟꓬꓹ ꓔꓯ ꓡꓲ ꓘꓴꓽ ꓗꓪ ꓐꓰ ꓪꓴ-ꓢ ꓐꓯ ꓘꓶꓽ ꓔꓯ ꓚ ꓖꓶˍ ꓟ ꓥ ꓡꓳ꓿ ꓢꓲꓽ ꓜꓲ ꓞꓳ ꓟꓬꓽ ꓮꓽ ꓟꓬꓹ ꓠꓬ ꓬꓲ ꓙꓰ ꓘꓶꓽ ꓗꓪ ꓐꓰ ꓠ ꓠꓹ ꓔ ꓟ ꓥ ꓡꓳ꓿ ꓢꓲ ꓒꓽ ꓬꓰ-ꓢꓴ ꓡꓰ ꓤ ꓫꓵ ꓫꓵ ꓟ ꓔꓲ ꓥꓳꓽ ꓗꓪ ꓐꓰ ꓟꓽ ꓖꓶˍ ꓕꓯ ꓟꓲ ꓠꓯꓸ ꓟꓴꓽ ꓫꓵꓽ ꓡꓲ ꓫꓵꓽ ꓐꓰ ꓤ ꓫꓵ ꓫꓵ ꓢꓴ ꓬꓲ ꓫꓵꓸ ꓙꓱꓽ ꓔꓯ ꓟꓴ ꓟꓽ ꓖꓶ ꓔ ꓡꓳ꓿ ꓟꓴ ꓬꓲ ꓫꓵꓽ ꓕꓱ ꓟ ꓠꓬ ꓪꓴ-ꓢ ꓐꓯ ꓘꓶꓽ ꓔꓯ ꓠ ꓠꓹ ꓘꓳ ꓣꓴ ꓔꓬ ꓟ ꓣꓳ ꓕꓲ ꓣꓳ ꓡꓲ ꓕꓲ ꓣꓳ ꓠꓲꓹ ꓟ ꓬꓲ ꓐꓰ ꓣꓳ ꓛꓳ ꓫꓱꓽ ꓔꓬ ꓟ ꓜꓶꓻ ꓬꓲ ꓔꓲ ꓥꓳꓽ ꓥ ꓡꓳ꓿ ꓢꓲꓽ ꓫꓬ ꓕꓳ ꓶ ꓗꓪ ꓐꓰ ꓪꓴ-ꓢ ꓐꓯ ꓘꓶꓽ ꓔꓯ ꓣꓳ ꓜꓶꓻ ꓗꓪ ꓮꓸ ꓫꓵ ꓟꓴ ꓬꓲ ꓫꓵꓽ ꓐꓰ ꓘꓳ ꓣꓴ ꓔꓬ ꓡ ꓐꓰ ꓣꓳ ꓕꓲ ꓠꓬꓲ ꓡꓲ ꓕꓲ ꓠꓬꓲ ꓢꓰꓽ ꓔꓬ ꓟ ꓗꓪ ꓢꓲ ꓠꓹ ꓟ ꓥ ꓡꓳ꓿ ꓣꓳ ꓙꓵꓻ ꓠꓲꓹ ꓢꓰꓽ ꓔꓬ ꓠꓹ ꓟ ꓠꓬ ꓛꓳ ꓒꓬꓼ ꓐꓰ ꓫꓱꓽˍ ꓟ ꓗꓷ ꓘꓹ ꓔ ꓟ ꓠꓴ ꓠꓲꓹ ꓟꓽ ꓔꓬ ꓟ ꓚꓲ ꓛꓲ ꓚꓱ ꓔꓯ ꓡꓰ ꓠꓬꓲ ꓠꓹ ꓔ ꓟ ꓕꓱ ꓟ ꓔꓯ ꓣꓳ ꓙ ꓟꓳ ꓠꓹ ꓟ ꓒꓰꓹ ꓗꓷ ꓠꓹ ꓟ ꓥ ꓡꓳ꓿ ꓗꓴ ꓓꓵꓽ ꓢꓲ ꓬꓲ ꓩꓴ ꓮꓽ ꓟꓬꓹ ꓟꓬꓽ ꓡ ꓟ ꓙꓵꓻ ꓠꓲꓹ ꓢꓲ ꓪꓰ ꓢꓲ ꓢꓶ ꓓꓵꓽ ꓡ ꓥꓳ ꓐꓰ ꓠꓬꓲ ꓠꓬꓲ ꓟ ꓢꓲꓽ ꓫꓬ ꓕꓳ ꓶ ꓝꓲ ꓗꓪ ꓐꓰ ꓢꓰꓼ ꓗꓷ ꓩꓴ ꓡ ꓥꓳ꓿